ᐊᐱᖅᓱᐊᕈᓯᐅᓚᐅᖅᑐᒥ. ᑖᒃᑯᐊ ᐃᓄᐃᑦ ᑲᓇᑕᒥ ᐊᐅᓚᑦᓴᑕᒻᒪᕆᐅᓚᐅᕐᒪᑕ ᑲᓇᑕᐅᑉ ᑲᕙᒪᖓᓄᑦ. ᑖᒃᑯᐊ ᑲᕙᒪᒃᑯᑦ ᐃᓄᐃᑦ ᐱᔪᓐᓇᐅᑎᖏᓐᓂᒃ ᐃᓕᑕᕆᔭᕈᑎᖏᓐᓂᒃ ᓯᖏᑦᓯᕋᓱᐊᓚᐅᕐᒪᑕ ᐱᖁᔭᕐᔪᐊᓂᒃ. ᐃᓄᐃᑦ ᓄᓇᖓᓂ ᓇᓂᓕᒫᖅ ᐱᓱᑲᑕᓚᐅᖅᐳᑦ ᓯᓚᒃᑯᑦ ᖃᐅᔨᔭᐅᑎᒐᓱᐊᕈᒪᒃᓱᑎᒃ ᐊᑲᐅᑦᓴᖏᓐᓂᒥᓂᒃ ᐊᖏᙱᓂᒻᒥᓂᒃ ᐱᔪᓐᓇᐅᑎᖓᑕ ᐲᑦᑕᐅᓯᒪᓂᖓᓂᒃ ᐱᖁᔭᕐᔪᐊᓂᒃ. ᑕᒪᓐᓇ ᐲᑦᑕᐅᓯᒪᓂᖓ ᐊᖏᔪᒥᒃ ᐋᓐᓂᕈᑕᐅᓚᐅᖅᐳᖅ, ᐱᓗᐊᖅᑐᒥ ᐃᓄᐃᑦ ᐊᖓᔪᖅᑳᖏᓐᓄᑦ ᐃᑉᐱᒋᔭᐅᒻᒪᕆᑦᓱᓂ. ᐱᓇᓱᐊᖅᑕᒪᕆᐅᕗᖅ ᐃᓄᓐᓄᑦ ᐊᓪᓚᓄᓪᓗ ᑐᑭᑖᕋᓱᐊᕋᑕᐅᖅᓱᓂ ᑲᕙᒪᒃᑯᑦ ᑲᑎᒪᕕᕐᔪᐊᕕᖓᓂ ᐋᑐᕚᒥ. ᖃᓄᖅ ᑕᐃᒪ ᐃᓄᐃᑦ ᐱᓇᓱᐊᕋᓱᐊᓕᖅᐸᑦ ᑕᒪᑦᓱᒥᖓ ᐲᑦᑕᐅᓯᒪᔪᒥᒃ? ᐅᓪᓗᒥ ᐃᓄᐃᑦ ᖃᓪᓗᓈᑦ ᓄᓇᖓᓐᓄᑦ ᑎᑭᐅᖅᑲᓯᒪᕗᑦ ᐊᖅᑯᑎᒋᔭᐅᕋᓱᐊᓪᓗᑎᒃ ᐃᓄᐃᑦ ᓄᓇᖓᓐᓃᑦᑐᓄᑦ ᐃᓄᐃᑦ ᑲᑎᒪᔨᓪᓚᕆᙱᑕ ᑐᕌᖓᔪᓄᑦ. ᓱᓇᒥᙱᒃᑲᓗᐊᕈᑎᒃ ᐃᔨᔭᐅᓛᖅᑐᑦ. ᐅᓂᒃᑳᕈᓐᓇᐱᒃ ᒪᓐᓇ Section 34 ᐲᖅᑕᐅᓯᒪᓂᖓ ᖃᓄᐃᓚᖓᓕᙱᒻᒪᑦ. ᑕᐃᒪ Section 34 ᐃᔨᔭᐅᓯᒪᓂᖓᓂᒃ ᐃᓄᔭᒥᓱᑦ ᑐᓴᐅᒪᓕᓚᐅᖅᓱᑎᒃ, ᖃᐅᔨᒪᓕᓚᐅᖅᓱᑎᓪᓗ ᑕᒪᒃᑯᐊ ᐃᓄᐃᑦ ᓯᕗᓕᖅᑎᖏᑦ ᐊᖅᓱᕈᖃᑕᐅᓯᒪᓚᐅᕐᒪᑕ. ᑖᒃᑯᐊ ᓄᓇᓕᑐᖃᐃᑦ ᐃᓕᑕᕆᔭᐅᒍᑎᑦᓴᖓᓂ ᑲᓇᑕᐅᑉ ᐱᖁᔭᕐᔪᐊᖓ ᒪᐅᖓ ᑲᓇᑕᒧᑦ ᑐᑎᑕᐅᓯᒪᓕᖅᐸᑦ. ᑕᐃᒪ ᐲᖅᑕᐅᓂᖓᓂᒃ ᐋᓐᓂᕈᑎᖃᒻᒪᕆᓚᐅᕋᑦᑕ ᓚᐅᕐᒪᑕ ᐃᓄᔭᒥᓱᑦ, ᐃᓛ ᐃᓘᓐᓇᑎᒐᓚᒃ. ᑕᐃᒪ ᑕᒪᑐᒪ ᐲᖅᑕᐅᓂᖓ ᑐᓴᓕᓵᕋᑖᖅᓱᒍ ᑖᒃᑯᐊ ᓯᕗᓕᖅᑏᑦ ᐃᑲᔪᖅᑎᓴᖃᑦᓯᐊᒪᕆᓚᐅᙱᒻᒪᑕ ᒫᓂ ᐋᑐᕚᒥ ᐱᓇᓱᐊᖅᑐᑦ. ᑕᐃᒪ ᑕᒫᓂ ᑲᑎᒪᖃᑦᑕᑐᒍᑦ ᐃᑲᔪᕆᐊᖅᓯᒪᑦᓱᑕ ᑖᒃᑯᓂᖓ ᐊᖓᔪᖅᑳᑎᓐᓂᒃ. ᑕᐃᒃᑯᐊ ᐊᖓᔪᖅᑳᕗᑦ ᔮᓇ ᒪᕈᐊᓕᒃᑯᑦ, ᐲᑕᕐ ᐃᑎᓐᓄᐊᒃᑯᑦ, ᓵᓕ ᐅᐊᑦᑯᑦ, ᑕᒪᒃᑯᐊ ᐱᓇᓱᐊᖃᑎᖃᖅᓱᑎᒃ ᐊᓪᓚᐃᓪᓗ, ᐊᓪᓚᖓᔪᐃᓪᓗ ᐊᖓᔪᖅᑳᖏᓐᓂᒃ ᑲᓇᑕᓕᒫᒥ ᓄᓇᓕᑐᖃᐃᑦ ᐅᑎᖅᑎᑕᐅᖁᔨᓂᖓᓂᒃ ᑖᑦᓱᒥᖓ, Section 34-ᒥᒃ ᑲᐃᓪᓗᐊᕋᓱᑦᑐᐃᑦ. ᑕᐃᒪᐃᑦᑑᒪᑕ ᐃᑲᔪᖅᓯᒍᒪᓚᐅᕋᑦᑎᒋᑦ ᑕᒪᐅᖓ ᑎᑭᓚᕿᓚᐅᖅᑐᒍᑦ ᓄᓇᑦᓯᐊᒥᐅᓪᓗ, ᑕᒪᒃᑯᐊ ᕿᑭᖅᑖᓗᒻᒥᐅᑦ, Baffin Island, ᑯᐱᒃᑕᖅ ᐊᖓᓂᒥᐅᑦ, ᐊᒻᒪᓗ ᐃᓚᖃᓚᐅᕋᓗᐊᕐᒥᔪᒍᑦ ᓛᐸᑐᐊᒥᐅᓂᒃ ᑲᑎᒪᓕᓵᖅᓱᑕ, ᐊᐅᓪᓚᓕᓚᐅᕐᒥᒪᑕ ᐊᖓᔪᖅᑳᖓᓂᒃ Newfoundland ᑲᑎᓯᐊᖅᑐᓱᑎᒃ. ᑕᒪᑐᒥᖓ Section 34 ᐅᑎᖅᑎᑕᐅᒐᓱᐊᕐᓂᖓᓂᒃ ᐃᑲᔪᖅᓯᒍᓐᓇᙱᒻᒪᖔᑦ ᐆᑦᑐᕋᕆᐊᖅᑐᓱᑎᒃ. ᑕᐃᒪ ᒫᓂ ᑲᑎᒪᖃᑦᑕᑐᒍᑦ ᓲᕐᓗ ᐊᑯᓐᓂᒥᐅᑕᕆᔭᐅᑦᓱᑕ ᓄᓇᓕᓐᓄᑦ ᐊᒻᒪᓗ ᐊᖓᔪᖅᑳᑎᓐᓄᑦ. ᑕᐃᒃᑯᐊ ᐊᖓᔪᖅᑳᕗᑦ ᑕᒫᓂ ᐱᓇᓱᑦᑐᒪᕆᐅᖃᑦᑕᒪᑕ, ᑖᒃᑯᓂᖓ ᑲᓇᑕᐅᓪᓗ ᒐᕙᒪᖓᑕ ᐊᒻᒪᓗ ᐊᒡᒍᓯᒪᔪᐃᑦ ᒐᕙᒪᖏᑦᑕ provinces ᐊᖓᔪᖅᑳᖏᓐᓂᒃ ᑎᑎᖅᑲᑎᒍᑦ ᐅᖃᐅᓯᖅᑎᒍᑦ ᖃᓄᑐᐃᓐᓇᓕᒫᖅ ᐊᔭᐅᕐᓂᒐᓱᐊᖅᓱᑎᒃ ᑖᑦᓱᒪ ᐃᓕᔭᐅᒃᑲᓐᓂᕈᑎᑦᓴᖓᓄᑦ. ᑕᐃᒪᓕ ᐅᕙᒍᑦ ᒫᓃᓕᖅᓱᑕ ᑕᐃᒪ weekend-ᒍᑎᓪᓗᒍ ᑭᓯᐊᓂ ᒪᐅᖓ ᑲᑎᓚᐅᕋᑦᑕ, ᐃᓛ ᑲᑎᑦᓯᐊᓕᑕᐃᓐᓇᓚᐅᕋᑦᑕ. ᑖᒃᑯᓂᖓ ᐊᖓᔪᖅᑳᑎᓐᓂᒃ ᐃᑲᔪᖅᓯᒍᑎᑦᓴᕗᑦ ᐃᓕᑕᕐᓂᐊᓯᑦᓴᐅᑎᒋᒐᓱᓚᐅᕋᑦᑎᒋᑦ ᑕᒪᐅᖓ ᑎᑭᑦᓱᑕᓗ. ᐊᓱᐃᓛᒃ ᓄᓇᓕᓐᓂ ᖃᐅᔨᒪᑦᓱᑕᓗ ᓄᓇᓖᑦ ᐅᑕᖅᑭᒪᑕ ᖃᓄᐃᖁᔭᐅᒻᒪᖔᕐᒥᒃ, ᓱᓇᓂᒃ ᐊᐅᓚᑦᑕᕈᑎᑦᓴᖃᖅᑐᓴᐅᒻᒪᖔᕐᒥᒃ, ᐃᓚᖏᓪᓗ ᐅᑕᖅᑭᙱᑦᑐᑦ. ᐃᓚᖏᑦ ᐅᑕᖅᑭᓚᐅᙱᑦᑐᑦ ᐃᓕᓐᓂᐊᕕᒻᒥᓂᒃ ᒪᑐᐃᒌᓚᐅᖅᑐᑦ, ᑕᒪᑐᒥᖓᓗ ᓈᒻᒪᓴᙱᓂᕐᒥᓂᒃ ᑎᑎᖅᑲᓂᓪᓘᓐᓃᑦ ᐊᐅᓪᓚᑎᑦᓯᓱᑎᒃ ᖃᓄᑐᐃᓐᓇᖅ ᑭᓇᒥᒃ ᐅᑕᖅᑭᔮᖃᕋᑎᒃ ᐱᒋᐊᓚᐅᖅᑐᐃᑦ ᓄᓇᓖᑦ ᐃᓚᖏᑦ. ᑭᓯᐊᓂ ᖃᐅᔨᒪᓚᐅᕋᑦᑕ ᐊᑕᐅᑦᓯᑰᑦᓯᐊᕈᓐᓇᐸᑕ ᑖᓐᓇ ᑐᓴᖅᑕᐅᖃᑦᑕᓂᖓ ᑲᕙᒪᒃᑯᓄᓪᓗ ᐃᑉᐱᒋᔭᐅᓂᖓ ᐱᕙᓪᓕᐊᓂᖅᓴᐅᒐᔭᕐᒫᑦ. ᖃᐅᔨᒪᑦᓴᐅᑎᒋᓚᐅᕋᑦᑕ ᑕᒪᑐᒥᖓ ᐅᕙᓂ ᑲᑎᒪᑦᓱᑕ ᓈᓴᐃᒐᓱᓚᐅᖅᐳᒍᑦ ᓄᓇᓖᑦ ᐊᓂᖅᑲᓯᒪᔪᑦ ᐃᓄᐃᑦ ᓄᓇᖓᓐᓂ ᖃᓄᐃᓕᓪᓗᑎᒃ ᐃᑲᔪᖅᓯᒍᓐᓇᕋᔭᕐᒪᖔᑕ ᐅᑯᓂᖓ ᐊᖓᔪᖅᑳᒥᓂᒃ ᒫᓂ ᐱᓇᓱᐊᖅᑐᓂᒃ. ᑕᐃᒪᐃᒻᒪᑦ ᑲᑎᒪᑦᓱᑕ ᑕᕝᕙᓂ ᐊᕙᑎᓂᒃ 20-ᓂᒃ ᐊᐅᓚᔾᔭᕈᑕᐅᒍᓐᓇᕋᔭᖅᑐᓂᒃ ᒪᓂᔨᓚᐅᖅᐳᒍᑦ ᐊᑐᓂᓪᓗ ᐅᖄᑦᓱᒋᑦ, ᐃᓱᐊᙱᓂᖏᑦ ᐃᓱᐊᕐᓂᖏᑦ, ᐱᕙᓪᓕᖁᑕᐅᒐᔭᕐᓂᖏᑦ, ᐱᕙᓪᓕᖁᑕᐅᒐᔭᙱᓂᖏᑦ ᑖᒃᑯᐊ ᓲᕐᓗ ᑭᔾᔨᑕᖅᓱᒋᑦ. ᑕᐃᒪᓕ ᑕᐃᒪᐃᓯᒪᓕᖅᑎᓪᓗᑕ ᒫᓐᓇ ᐅᓪᓗᒥᒧᑦ ᐊᑕᐅᓯᓪᓚᕆᒻᒥᒃ ᐃᓄᐃᑦ ᓄᓇᖓᓐᓂᓕᒫᖅ ᐊᑐᖅᑕᐅᔪᑦᓴᒥᒃ ᐋᖅᑭᓯᒪᔪᒍᑦ. ᐊᒻᒪᓗ ᑐᓱᐊᒪᖃᑎᖃᐃᓐᓇᖃᑦᑕᓕᕋᑦᑕ ᓄᓇᓕᓐᓂᒃ. ᑲᒪᔨᖃᕋᑦᑕ Baffin-ᒥᐅᑦ, ᕿᑭᖅᑖᓗᒻᒥᐅᑦ, Keewatin-ᒥᐅᑦ, Northern Quebec-ᒥᐅᑦ, ᑖᒃᑯᐊ ᐃᓘᓐᓇᑎᒃ ᓄᓇᓕᖁᑎᓕᒫᖏᑦ ᐊᑐᓂ ᑲᒪᔨᖃᖅᑎᓕᕋᑦᑎᒋᑦ. ᐊᓱᐃᓛᒃ ᑐᓴᐅᑎᖏᑎᒍᑦ, ᓈᓚᐅᑎᖏᑎᒍᑦ, ᐊᒻᒪᓗ ᐊᖓᔪᖅᑳᖏᓐᓂᒃ ᑲᑎᒪᔨᖏᑦᑕ ᐅᖃᖃᑎᖃᑦᑕᓂᒃᑯᑦ ᑐᓴᐅᒪᑎᖏᓐᓇᓯᐊᖅᑕᕗᑦ, ᐊᒻᒪᓗ ᑐᓴᐅᒪᖃᑦᑕᑐᒍᑦ ᓱᔪᖃᓕᕐᒪᖔᑦ. ᑕᐃᒪ ᒪᑯᐊ, ᑕᒪᒃᑯᐊ ᐅᖃᖅᑕᑎᑦ ᐋᖅᑭᓯᒪᑦᓯᐊᓕᖅᐸᑕ, ᑎᑎᕋᖅᓯᒪᑦᓯᐊᓕᖅᐸᑕᓗ, ᑭᓇᒃᑯᓂᓪᓚᕆᒃ ᐊᖅᑯᑎᖃᓪᓗᓯ ᑖᕗᖓ ᑐᕌᒋᐊᓛᖅᐱᓯ? ᐃᓛᓕ ᒫᓐᓇ ᒫᓃᓐᓂᕗᑦ ITC-ᒃᑯᑦ ᐊᓪᓚᕕᖓᓂ ᐊᑐᕋᑦᑕ ᐊᒻᒪᓗ ᑖᒃᑯᐊ ITC-ᒃᑯᑦ ᐊᖓᔪᖅᑳᒋᒃ John ᐊᒪᕈᐊᓕᓪᓗ, Michael ᐊᒪᕈᕐᓗ, ᐊᑕᓐᓂᐅᓚᐅᕋᑦᑎᒋᑦ ITC ᐊᑎᖓᓂᒃ ᐊᑐᕈᓐᓇᕈᒪᑦᓱᑕ ᒫᓂ ᐱᓇᓱᐊᕐᓂᑎᓐᓂ. ᐅᕙᒍᓪᓕ ᐊᖓᔪᖅᑳᒍᓪᓚᖏᓐᓇᑕ ᒫᓂ ᐃᑲᔪᖅᑎᑐᐃᓐᓇᐅᒐᑦᑕ ᐊᖓᔪᖅᑳᓂᒃ, ᐊᖓᔪᖅᑳᑦ ᐃᑲᔪᕋᓱᐊᕋᑦᑎᒋᑦ ᓱᓇᓂᒃ ᐃᑲᔪᖅᓯᔭᐅᒍᓐᓇᕈᑎᒥᓐᓂᒃ ᓄᓇᓕᓐᓂᒃ ᐃᑉᐱᒋᑎᒐᓱᐊᖅᓱᒋᑦ. ᐊᒻᒪᓗ ᓄᓇᓖᑦ ᑐᓴᐅᒪᑎᒐᓱᐊᖅᓱᒋᑦ ᑕᐃᒃᑯᐊ ᐊᖓᔪᖅᑳᑦ ᐱᕙᓪᓕᐊᓂᖏᓐᓂᒃ. ᑕᐃᒪᐃᑦᑐᑐᐃᓐᓇᐅᒐᑦᑕᓕ, ᑕᐃᓐᓇ ᐱᓇᓱᐊᖅᑕᐅᔪᖅ Section 34 ᐅᑎᖅᑎᑕᐅᒐᓱᐊᕐᓂᖓ ᓇᒧᙵᓂᐊᕐᒪᖔᑦ ᒫᓐᓇ ᒐᕙᒪᒃᑯᑦ ᐊᒡᒐᖏᓐᓃᓗᑐᓕᕐᒪᑦ. ᑖᒃᑯᐊᓗ ᑲᓇᑕᐅᑉ ᒐᕙᒪᖓᓂ ᐅᖃᖅᑏᑦ, ᒫᓐᓇ ᑕᐃᒃᑯᐊ ᐊᒡᒐᖏᓐᓃᓗᑐᕋᑦᑕ ᓇᓗᓇᖅᐳᖅ ᓱᓕ ᓇᒧᙵᑐᖃᓛᕐᒪᖔᑦ. ᑭᓯᐊᓂ ᖃᐅᔨᒪᕗᒍᑦ, ᐅᑯᐊ ᐊᖓᔪᖅᑳᑦ, national level, ᒫᓂ ᑲᓇᑕᓕᒫᒥ ᐱᓇᓱᐊᕐᓂᖃᖅᓱᑎᒃ ᐊᖓᔪᖅᑲᐅᕕᓖᑦ ᐃᓱᒪᑦᓴᓯᐅᒃᑲᓐᓂᕆᐊᖃᕐᓂᐊᑐᑦ ᐋᖅᑮᓛᖅᑐᓗ ᓇᓗᓇᙱᑦᑐᖅ ᐃᓄᖁᑎᒥᓐᓂᒃ ᖃᓄᐃᓕᖓᖁᔨᓂᐊᕐᒪᖔᕐᒥᒃ ᑕᒪᑐᒪ ᐱᓇᓱᐊᕐᓂᐅᑉ ᑭᖑᓂᖓᓂ. ᖃᓄᐃᓛᕐᒪᖔᑕᓕ ᐅᕙᖓ ᐅᖃᕈᓐᓇᙱᑦᑕᒃᑲ, ᒫᓂ ᐊᑕᐅᑦᓯᑰᖅᑎᓯᒐᓱᑦᑐᓂ ᐊᖓᔪᖅᑳᓗ ᐱᓇᓱᐊᕐᓂᖏᓐᓂᒃ ᐃᓄᐃᓪᓗ ᓄᓇᖓᓂ ᐃᑲᔪᖅᑐᕈᓱᓐᓂᖏᓐᓂᒃ ᐃᓚᒋᔭᐅᑐᐃᓐᓇᕋᒪ. ᑕᒪᓐᓇᓗ ᓄᓇᑦᓯᐊᒥᐅᒥᒃ ᐊᐃᑉᐸᖃᖅᓱᖓ ᑐᑭᒧᐊᑦᑎᖃᑦᑕᕋᒃᑯ ᒫᓂ. ᑖᓐᓇᑐᐊᑦᓯᐊᖅ ᑖᓐᓇ ᐲᖅᑕᐅᓚᐅᖅᑐᖅ ᐅᑎᖅᑎᒐᓱᐊᖅᐱᓯᐅᒃ ᐅᕝᕙᓘᓐᓃᑦ ᐃᓚᓚᖓᕕᓯᐅᒃ? ᑕᐃᒃᑯᐊ ᐊᖓᔪᖅᑳᑦ ᐅᖃᖅᓯᒪᔪᑦ ᑖᓐᓇᑐᐊᖅ ᐃᓕᔭᐅᒃᑲᓐᓂᖅᑎᑕᐅᒐᓱᐊᖅᑐᖅ. ᐃᓚᑦᓴᖏᑦ, ᐃᓗᒥᐅᑕᑦᓴᖏᑦ ᒫᓐᓇ ᐃᓘᓐᓇᑎᒃ ᓱᓇᒥᓪᓗᒋᑦ ᐅᖃᖅᑕᐅᒍᓐᓇᙱᒻᒪᑕ. ᐊᓪᓛᑦ ᑕᐃᒃᑯᐊ ᐊᖓᔪᖅᑳᕗᑦ ᐅᖃᖃᑦᑕᒪᑕ provinces ᑕᐃᒃᑯᐊ ᓄᒃᑭᕋᔭᕐᓂᖏᓐᓂᒃ ᓄᓇᓕᑐᖃᐃᑦ ᖁᕕᐊᒋᔭᖃᙱᓱᑎᒃ ᐲᖅᓯᓚᖃᑎᑦᓯᓗᐊᓚᐅᕐᒪᑕ ᓄᒃᑭᕋᔭᕐᓂᖓ ᑖᓐᓇ ᓄᓇᓕᑐᖃᐃᑦ ᓴᐱᕆᔭᐅᑦᓱᓂ ᐲᖅᓯᒍᑕᐅᓗᐊᓚᐅᕐᒪᑦ. ᐊᓱᐃᓛᒃ ᐊᖓᔪᖅᑳᕗᑦ ᐅᖃᖃᑦᑕᓯᒪᒻᒥᔪᑦ ᐊᒻᒪᓗ Prime Minister Trudeau-ᒧᑦ ᐅᖃᓚᐅᖅᑐᑦ ᑖᓐᓇ Section 34 ᑕᐃᒪᐃᓕᖓᓗᓂ ᐃᓗᒥᐅᑕᖃᕈᓐᓇᐃᓗᓂᐅᓐᓃᑦ ᐃᓕᔭᐅᒃᑲᓐᓂᓚᐅᕐᓕ. ᐃᓕᔭᐅᒃᑲᓐᓂᖅᓯᒪᓕᖅᐸᑦ ᐃᓗᓕᑦᓴᖏᑦ ᓱᓇᐅᒻᒪᖔᑕ ᑕᐃᔭᐅᒪᓂᖅᑖᕋᓱᐊᕐᓗᒋᑦ ᒐᕙᒪᒃᑯᓗ ᐅᕙᒍᓪᓗ ᓵᙵᐅᑎᓂᐊᕋᑦᑕ. ᐊᕐᕌᒍᓂ ᐱᖓᓱᓂ, ᑖᒃᑯᐊ ᐃᓗᒥᐅᑕᑦᓴᖏᑦ ᓴᓇᒐᓱᐊᕐᓂᐊᕋᑦᑎᒋᑦ ᒐᕙᒪᒃᑯᓂ ᐱᖃᑎᖃᕐᓗᑕ ᑕᐃᒪᐃᔭᐅᓯᒪᒻᒪᕆᒻᒥᔪᑦ. ᑕᐃᒪ ᑖᓐᓇ ᐊᖏᓂᖅᐹᒍᕗᖅ ᓯᕗᓕᖅᑎᑎᓐᓄᓪᓗ ᐅᕙᑦᑎᓄᓪᓗ ᑕᒪᑐᒥᖓ ᐱᓇᓱᐊᖅᑐᓄᑦ ᐱᒐᓱᐊᖅᑕᐅᓱᓂ ᐱᔭᕆᔭᐅᒐᓱᑦᑐᖅ Section 34 ᐅᑎᖅᑎᑕᐅᓚᐅᕐᓕ. ᑲᓇᑕᐅᑉ ᐱᖁᔭᕐᔪᐊᖏᓐᓂ ᐃᓚᐅᑎᑕᐅᒃᑲᓐᓂᓚᐅᕐᓕ. ᑖᓐᓇ ᑕᐃᒪ ᐊᖏᓂᖅᐹᒍᑎᓪᓗᒍ ᐱᓇᓱᐊᖅᑕᕗᑦ. ᒫᓐᓇᓕ ᖃᓄᑦᓯᐊᖅ ᑭᐅᓚᐅᓯᒪᕕᓯ ᑕᒪᑐᒥᖓ? ᐄ, ᑕᐃᒪ ᐱᓇᓱᐊᕈᓯᐅᓚᐅᖅᑐᒥ ᑭᐅᓚᐅᖅᑐᑦ ᑖᒃᑯᐊ ᓈᒻᒪᒋᙱᒻᒪᕆᑦᑕᖓᓐᓂᒃ ᓄᓇᓕᑐᖃᐃᑦ ᐃᒪᐃᑦᑐᒥᒃ. ᓯᕗᓪᓕᒥ ᐃᒪᐃᓕᓚᐅᖅᓱᑎᒃ 48 hours-ᓂ ᐃᓄᐃᓪᓗ ᐊᓪᓚᐃᓪᓗ ᐊᓪᓚᖓᔪᐃᓪᓗ ᐊᑕᐅᓯᕐᒥᒃ ᐃᓱᒪᑖᖃᑎᒌᒐᓱᐊᕐᕕᑖᖅᑎᑕᐅᓚᐅᖅᑐᑦ Prime Minister Trudeau-ᒧᑦ. ᐊᓱᐃᓛᒃ ᑖᒃᑯᐊ ᐅᓪᓘᖅ ᒪᕐᕉᒃ 48 hours ᓈᒻᒪᑕ ᑖᒃᑯᐊ ᐃᓱᒪᒥᓂᒃ ᓴᓇᒐᓱᓚᐅᖅᑕᒥᓂᒃ ᑲᑐᔾᔨᖃᑎᒌᓕᕐᓂᒥᓂᒃ ᓴᖅᑭᑎᑦᓯᒪᑕ ᒐᕙᒪᒃᑯᑦ ᑭᐅᓚᐅᖅᑐᑦ ᐊᖏᕈᓐᓇᔭᙱᑦᑐᒍᑦ, ᐃᓕᔭᐅᒃᑲᓐᓂᕆᐊᖓᓂᒃ ᐊᖏᕈᓐᓇᔭᙱᑦᑐᒍᑦ, ᐲᖅᓯᔪᑑᓚᐅᙱᓐᓇᑦᑕ, ᑕᐃᒪᐃᒻᒪᑦ provinces ᐊᖓᔪᖅᑳᖏᓐᓂᒃ ᐱᖓᔪᐊᕐᓂᒋᐊᖅᑐᕆᐊᖃᖅᐳᓯ ᐃᒻᒥᓂᒃ. Provinces ᐊᖓᔪᖅᑳᖏᑦ ᐊᑕᓐᓂᐅᕆᐊᖃᖅᐸᓯᐅᒃ, ᐃᒻᒥᓂᓪᓗ ᐱᖓᔪᐊᕆᐊᖃᖅᐸᓯᐅᒃ. ᐲᖅᓯᔪᑑᓚᐅᙱᓐᓇᑦᑕ ᐃᓕᔨᒃᑲᓐᓂᖅᑐᑑᒍᓐᓇᕈᓐᓇᐃᒥᒐᑦᑕ, ᑕᐃᒪᐃᓕᑐᐃᓐᓇᑐᒥ ᑭᐅᔪᐊᓚᐅᖅᑐᒍᑦ ᐱᓇᓱᐊᕈᓯᐅᓚᐅᖅᑐᒥ. ᑕᒪᑐᒪ ᑭᖑᓂᖓᓂ ᐱᓇᓱᐊᖅᐳᑦ ᐃᒫᒃ: Peter Ittinuar ᐊᑐᖅᓱᒍ NDP-ᒃᑯᑦ ᐃᑲᔪᖅᑐᐃᒐᓱᐊᖅᐳᑦ ᑖᑦᓱᒪ ᐃᓕᔭᐅᒃᑲᓐᓂᕐᕕᓴᖓᓂᒃ, ᕈᑎᑦᓴᖓᓂᒃ. ᓄᓇᑦᓯᐊᒥᐅᑦ ᒐᕙᒪᒃᑯᖏᑦᑕ ᐅᖃᖅᑎᖏᑦ ᐋᑐᕚᒧᑦ ᑎᑭᓯᒪᕗᑦ ᓄᓇᑦᓯᐊᒧᑦ ᐃᓕᖓᔪᓂᒃ ᐃᓕᔭᐅᒃᑲᓐᓂᖁᔨᑦᓱᑎᒃ. Quebec-ᒥᐅᑦ ᒫᓐᓇ Quebec City-ᒥ ᐱᓇᓱᐊᖃᑦᑕᕆᕗᑦ. ᑕᐃᓐᓇ Quebec ᒐᕙᒪᒃᑯᑦ ᐊᖓᔪᖅᑳᖓᑦ René Lévesque ᑕᒪᑐᒪ ᐊᖏᖃᑎᒌᒍᑕᐅᓚᐅᖅᑐᒥᒃ ᑕᒪᑐᒥᖓ ᐊᖏᙱᑐᑑᓚᐅᕐᒫᑦ. ᑕᐃᒪ ᐊᖏᙱᑐᑑᓚᐅᕋᒥ ᐊᖏᒃᑲᓐᓂᕋᔭᕐᓂᖓ, ᓵᖓᓯᒃᑲᓐᓂᕋᔭᕐᓂᖓ ᓂᕆᐅᒋᔭᐅᖃᑦᑕᒪᑦ. ᑕᐃᒪ ᓵᖓᓯᒃᑲᓐᓂᕈᑎᑦᓴᒥᓐᓂᒃ ᒐᕙᒪᖏᑦ ᐋᖅᑭᓱᐃᒻᒥᒪᑕᑦᑕᐅᖅ ᑖᕙᓂ Quebec-ᒥ. ᑖᓐᓇ Section 34, Quebec ᐱᔪᒪᐅᓯᖏᓐᓂ ᑲᓇᑕᒧᑦ ᐅᖃᕆᐊᖅᑐᓛᖅᑕᖏᓐᓂ ᐃᓚᐅᑎᑕᐅᒍᓐᓇᖁᓗᒍ ᑕᒑᖅᓱᕈᖅᑐᖃᕆᕗᖅ Quebec City-ᒥ. ᑖᒃᑯᐊ Quebec-ᒥᐅᑦ ᐃᓄᐃᑦ ᐊᓪᓚᐃᑦ ᐊᒻᒪᓗ ᐊᓪᓚᖓᔪᐃᑦ ᓯᕗᓕᖅᑎᖏᑦ ᐊᒻᒪᓗ ᓄᓇᑦᓯᐊᒥᐅᑦ Dene Nation ᐊᖓᔪᖅᑳᖓ René Lévesque ᑲᑎᒪᔭᐅᓕᖅᐸᑦ ᐃᓚᒋᔭᐅᓛᖁᔭᐅᓯᒪᒋᕗᖅ ᑕᒪᑐᒥᖓ ᐊᕕᑦᓯᒪᔪᖅᑎᒍᑦ ᐃᓕᑕᕆᔭᐅᓕᒻᒥᒃ nation-ᖃᕆᐊᒥᒃ ᐅᖃᓲᒍᒻᒥᒪᑕ Dene-ᒃᑯᑦ. ᑕᐃᒪ René Lévesque ᐊᔾᔨᒐᓚᑦᓴᐃᓇᖓᓂᒃ ᐅᐃᒍᐃ ᐃᒻᒥᒎᖁᑦᓱᒋᑦ ᐅᖃᓲᒍᒻᒪᑦ. ᑕᐃᓐᓇ Quebec ᕿᕐᓕᐅᑎᕕᒋᓗᒍ Section 34 ᐅᑎᖅᑎᑕᐅᒍᓐᓇᙱᒻᒪᖔᑦ ᑕᐃᒃᑰᓇᑦᑕᐅᖅ ᐱᓇᓱᐊᕆᕗᑦ. ᑖᒃᑯᐊ ᐊᔾᔨᒌᙱᓚᑦ, ᐃᖅᐸᖓᔫᑦᓱᑕ ᐊᔾᔨᒌᙱᓚᑦ ᐱᓇᓱᑦᑐᐃᑦ ᑖᑦᓱᒥᖓᑦᓴᐃᓇᖅ ᐅᑎᖅᑎᓯᒐᓱᐊᕐᓂᒥᒃ ᑐᕌᒐᓖᓐᓇᐅᓱᑎᒃ. ᑕᒪᓐᓇ ᐊᑕᐅᙱᑉᐸᑦ ᑲᓇᑕᒥᓂᖓᓂᒃ ᐅᖃᐅᒍᑕᐅᔪᖅ, ᐊᕗᖓ England-ᒧᑦ ᐊᐃᒍᓐᓇᐅᕕᓯ? ᐃᓛ ᑖᓐᓇ England-ᒧᑦ ᐊᐃᓂᖅ ᒫᓐᓇ ᓴᑑᒪᒍᑎᒋᓯᒪᒍᓐᓇᐃᒥᒐᑦᑎᒍ ᑐᓴᓚᐅᖅᓱᑕ ᖃᐅᔨᓚᐅᖅᓱᑕᓗ ᐊᓪᓚᐃᑦ British Columbia-ᒥᐅᑦ, ᑖᕗᖓ ᑕᕆᕙᑭᐊᖅ ᐃᑳᖅᓯᒪᓚᐅᖅᑐᑦ, ᑕᐃᒃᑯᓂᖓ British Parliament ᐅᖃᖅᑎᖏᓐᓂᒃ ᐃᓱᒪᓕᐅᕐᓂᒋᐊᖅᑐᕋᓱᐊᖅᓱᑎᒃ, ᑕᑎᑦᓴᓯᐅᕆᐊᖅᓯᒪᑦᓱᑎᒃ, ᐃᑲᔪᖅᑐᑕᐅᒍᑎᑦᓴᒥᓂᒃ ᕿᓂᕆᐊᖅᓯᒪᑦᓱᑎᒃ, ᐅᖃᐅᑎᔭᐅᓚᐅᕐᒪᑕ ᒫᓐᓇ ᖃᒻᒥᖅ. ᑖᒃᑯᐊᒎᖅ ᑲᓇᑕᐅᑉ ᓄᓇᓕᑐᖃᖏᑦ ᑖᕙᓂ ᑕᕆᕙᑭᐊᓂ ᐃᑲᔪᖅᑎᓴᒥᒃ ᓱᖅᑯᐃᑐᒥᒃ ᑕᑯᑎᑕᐅᓂᐊᔾᔮᙱᑦᑐᐃᑦ. ᑕᐃᒪᐃᒻᒪᒎᖅ ᒫᓂ ᑲᓇᑕᒥ ᐊᓂᕐᕋᒥᓂᒃ ᑭᓯᐊᓂ ᐹᒍᑎᖃᕆᐊᓖᑦ ᐱᔪᒪᔭᒥᓐᓂᒃ. ᑕᐃᒪᐃᓕᔭᐅᖅᑲᒥᓚᐅᕐᒪᑕ ᐱᕙᓪᓕᖁᑎᑕᖃᕐᓂᐊᓂᖓ ᑕᑯᓐᓇᕈᑦᑎᒍ ᑕᕆᐅᒃᑭᐊᓄᑦ ᐊᐃᔪᑦᓴᐅᓂᑦᑎᓂᒃ ᐃᓱᒪᒐᓛᖅᑐᓴᐅᒐᓗᐊᖅᑐᒍᑦ, ᑭᓯᐊᓂ ᐱᕙᓪᓕᖁᑎᑦᓴᒥᒃ ᑕᑯᑦᓴᖃᙱᓕᖅᐸᓕᐊᑐᐃᓐᓇᕕᒻᒪᑦ ᑖᕙᓂ ᒫᓐᓇ, ᑖᕗᙵᓛᕆᐊᒥᒃ ᒫᓐᓇ ᓇᓗᓇᖅᑐᖅ. ᒫᓐᓇᓕ ᑭᖑᓪᓕᒥ ᐊᐱᕆᐅᒻᒪᓕᒃᑭᑦ, ᒪᑯᓂᖓ ᐃᓄᓐᓂᒃ ᓄᓇᓕᓐᓂᒃ ᐃᓄᐃᑦ ᓄᓇᖓᓐᓃᑦᑐᓂᒃ ᑐᓴᖃᑦᑕᕈᑦᓯ ᐃᑲᔪᕈᓐᓇᕋᓗᐊᖅᐹ? ᐊᒻᒪᓗ ᑐᓴᖃᑦᑕᑐᒍᑦ, ᑐᓴᖃᑦᑕᓯᐊᖅᑐᒍᑦ ᑖᒃᑯᐊ ᓄᓇᓕᓐᓂᒃ ᑐᓴᖅᑎᓯᔨᕗᑦ ᑐᓴᖅᑎᑕᐅᖃᑦᑕᒥᒪᑕᑦᑕᐅᖅ, ᐊᒻᒪᓗ ᖃᐅᔨᒪᔪᒍᑦ ᐃᑲᔪᕈᒪᒍᑎᒃ, ᐃᓛ ᐃᑲᔪᕈᒪᓂᕐᒥᓂᒃ ᐱᔾᔪᑎᖃᖅᓱᑎᒃ ᐅᕙᑦᑎᓂᒃ ᓈᓚᖃᑦᑕᒪᑕ ᖃᓄᐃᖁᔭᐅᓕᕐᒪᖔᕐᒥᒃ, ᐊᒻᒪᓗ ᐱᓂᕐᓕᑎᕆᒍᒪᒐᑎᒃ ᑕᐃᒪᐃᑦᑑᖃᑦᑕᒪᑕ, ᐃᒻᒥᓂᓪᓗ ᐅᕙᒍᑦ ᑎᓕᐅᕆᑎᓐᓇᑕ ᐃᒻᒥᓂᒃ ᐱᔪᒪᔭᒥᓂᒃ ᓱᓕᕐᒪᖔᕐᒥᒃ ᐅᕙᑦᑎᓐᓂᒃ ᑐᓴᖅᑎᓯᑦᓯᐊᖃᑦᑕᑐᐃᑦ, ᑐᓴᐅᒪᒐᓱᐃᓐᓇᓯᐊᖅᑕᕗᓪᓗ. ᑕᐃᒫᒃᑲᓂᒃ ᑐᓴᖅᑕᐅᒍᒪᔪᑦ ᐅᑯᓂᖓ ITC-ᑯᓂᒃ ᐊᖅᑯᑎᖃᑎᓐᓇᕆᐊᖃᖅᐸᑦ ᐅᕝᕙᓘᓐᓃᑦ ᒪᑭᕕᒃᑯᓂᒃ? ITC-ᑯᑦ ᒫᓂ ᐊᓪᓚᕕᖓᓐᓃᖃᑦᑕᕋᑦᑕ, ᑕᒫᓃᖏᓐᓇᓂᖅᓴᐅᒐᑦᑕ ITC-ᑯᑦ ᐊᓪᓚᕕᖓᓐᓄᑦ ᑐᓴᖅᑕᐅᒃᑲᓐᓂᕈᒪᔪᑦ ᓯᕙᓂᑐᐃᓐᓇᕆᐊᖃᖅᑐᑦ, ᐅᕗᖓᓘᓐᓃᑦ ᑐᕌᑐᐃᓐᓇᕆᐊᖃᖅᑐᑦ, ᑭᓯᐊᓂ ᑕᐃᒪᐃᑦᑐᖃᒻᒪᕆᐊᓗᓚᐅᕋᑕᙱᑕ ᐊᒥᓱᓂᒃ ᖃᐅᔨᒪᓕᕐᒪᑕ ᓄᓇᓖᑦ, ᐅᑯᐊ ᑐᓴᖅᑎᓯᔨᒋᖃᑦᑕᑕᕗᑦ ᑐᕌᐃᓐᓇᑕᐅᖔᖃᑦᑕᒪᑕ. ᐊᒻᒪᓗ ᑎᑎᖅᑲᐅᒋᐊᖃᑐᐊᕐᒪᑕ, telex-ᐅᒋᐊᖃᑐᐊᕐᒪᑕᓘᓐᓃᑦ ICNI-ᑯᓗ, ITC-ᑯᓗ ᐊᓪᓚᕕᖏᑎᒍᑦ ᑕᒪᐅᖓ ᑐᕌᖅᑎᑕᐅᖃᑦᑕᒪᑕ. ᐱᕙᓪᓕᐊᒐᓱᐊᓐᓂᒥᓂᒃ ᐱᕙᓪᓕᐊᓚᐅᖅᑐᓂᓪᓗ ᐅᖄᓚᐅᑎᒃᑯᑦ ᐃᓄᓐᓂᒃ ᑐᓴᐅᒪᑎᑦᓯᖃᑦᑕᐳᑦ. ᐃᓄᐃᑦᑕᐅᖅ ᐃᓱᒪᒋᔭᒻᒥᓂᒃ ᓄᐃᑎᑦᓯᖃᑦᑕᐳᑦ ᑕᒪᑐᒧᖓ ᐱᖁᔭᕐᔪᐊᓕᕆᓂᕐᒧᑦ ITC-ᑯᑦ ᐊᓪᓚᕕᖓᓂ. ᖃᓪᓗᓈᓂ ᐱᖁᔭᕐᔪᐊᑦ ᐱᓇᓱᐊᖅᑕᐅᓂᖓᑦ ᑐᓴᕋᑦᓴᐅᓱᓂ ᓇᐅᒃᑯᑐᐃᓐᓇᖅ ᑕᑯᑦᓱᐊᖃᑦᑕᓕᓚᐅᖅᐳᑦ ᐊᑐᐊᕋᒃᑯᑦ, ᓈᓚᐅᑎᒃᑯᓗ ᐊᒻᒪᓗ ᑕᓚᕕᓴᒃᑯᑦ. ᑖᓐᓇᓕ section 34 ᖃᓄᓪᓚᒃ ᑐᑭᖃᕋᓗᐊᕐᒪᑦ ᐊᒻᒪᓗ ᖃᓄᐃᒻᒪᑦ ᑖᓐᓇ ᐃᑉᐱᓐᓇᓗᐊᒪᕆᑉᐸ? ᑕᐃᒪ ᐃᒪᐃᓕᖓᔪᒥᒃ ᑐᑭᓯᓯᒪᖃᑦᑕᓚᐅᖅᑕᕗᑦ ᓯᕗᓂᖓᓂ ᑕᐃᒪᙵᑦ ᐱᖁᔭᕐᔪᐊᑦ ᑲᓇᑕᒨᖅᑕᐅᓗᑦᓴᐅᓂᖏᑦ ᐱᓇᓱᐊᒐᐅᓕᕐᒪᑕ ᑕᒫᓂ ᑭᒡᒐᑐᖅᑎᖃᖃᑦᑕᓚᐅᕐᒥᒐᑦᑕ ᑲᓇᑕᒥᐅᓕᒫᑎᒍᑦ ᐱᓇᓱᐊᔮᖃᖅᓱᑕ ᐃᓄᓐᓂᒃ. ᑖᒃᑯᐊ ᐱᖁᔭᕐᔪᐊᑦ ᑲᓇᑕᒨᖅᑕᐅᓕᖅᐸᑕ ᐃᓄᐃᑦ ᑲᓇᑕᒨᖅᑕᐅᓚᐅᕋᑎᒃ ᓱᓕ ᒫᓐᓇ ᐱᖁᔭᕐᔪᐊᒥ ᑕᐃᔭᐅᓂᖃᑐᐃᓐᓇᒪᑕ ᑭᓯᐊᓂ ᑲᓇᑕᒦᓕᕐᓗᑎᒃ ᐱᓇᓱᐊᖅᑕᐅᒍᑎᑦᓴᖃᕆᐊᖃᕋᔭᕐᒪᑕ ᑖᓐᓇ section 34 ᐱᓇᓱᐊᕆᐊᖃᓕᑐᐊᖅᐸᑕ ᑕᒫᓂ ᑲᓇᑕᒦᑦᑐᓕᒫᑦ ᐃᓄᑐᐃᓐᓇᐅᔪᒍᑦ ᑖᑦᓱᒥᖓ ᐱᓇᓱᐊᕈᓐᓇᖃᑕᐅᒍᑎᑦᓴᕗᓐᓂᒃ ᐃᓕᓯᓯᒪᒋᐊᖃᓚᐅᕋᓗᐊᕋᑦᑕ ᑖᓐᓇ ᐲᖅᑕᐅᑐᐃᓐᓇᑐᕕᓂᐅᒻᒪᑦ ᑕᐃᒪ ᓱᒐᓱᐊᖅᑯᓴᐃᕈᑦᑕᐅᒐᑦᑕ ᑕᒃᑰᓇ, ᑖᓐᓇ ᐅᑎᖅᑎᒐᓱᐊᖅᑕᕗᑦ. ᑖᓐᓇ ᐲᖅᑕᐅᑎᐊᒻᒪᕆᒃᐸᑦ ᐃᓄᑐᐃᓐᓇᓚᐅᕋᑦᑎᐊᒻᒪᕈᓐᓇᕋᑦᑕ ᓇᒧᓪᓗ ᑐᕌᖓᔫᔮᕐᒪᑕ. ᑕᐃᒪᐃᓐᓂᐊᑐᒍᑦ ᓇᒧᑦ ᑐᕌᖓᔫᔮᙱᒻᒪᕆᓪᓗᑕ ᐃᓕᑕᕆᔭᐅᓂᖃᕈᓐᓇᐃᓪᓗᑕᓗ, Aboriginal rights-ᖑᓂᕋᖅᑕᐅᓂᕗᓪᓗ ᐱᑕᖃᕈᓐᓇᐃᓪᓗᓂ ᑖᓐᓇ ᓇᓃᓐᓂᐊᖏᓐᓇᑕᓘᓐᓃᑦ ᑖᓐᓇ ᐱᑦᔪᑎᒋᒻᒪᕆᓕᖅᑕᕗᑦ. ᓇᑯᕋᒥ. ᑕᕝᕙᓕ ᐅᖓᓚᑦᓴᒪᓇᕋᖅ, ᑖᒃᑯᓇᙵᑦ ᓈᓚᑐᓂᒃ ᓇᑯᕐᒦᑐᐃᓐᓇᐅᕋᒪ, ᑐᓵᒍᓐᓇᖃᓐᓇᕋᑦᓯ. ᐄ ᑕᐃᒪᐃᓛᒃ ᒫᓐᓇ ᑖᒻᓇ ᐲᓗᐃ ᑎᓐᓄᐊ ᐅᖃᓪᓗᕆᒃᓴᖃᑎᒋᓂᐊᖅᑕᕋ ᖃᐅᔨᒪᓗᒃᑖᖅᑐᒃᓴᐅᒐᓗᐊᖅᑕᕗᑦ ᑖᒃᑯᓄᖓ NDP-ᒃᑯᓐᓄᑦ ᓂᕈᐊᓚᐅᖅᓯᒪᔪᖅ ᓄᓇᑦᓯᐊᕐᒥᐅᑦᑕᓂᑦ ᐅᖃᓪᓗᕆᒃᓴᖃᑎᒋᓚᐅᕐᓂᐊᖅᑕᕋ ᐃᓛ. ᐃᒻᒪᖄ ᓯᕗᓪᓕᖅᐹᒥᒃ, Peter ᐅᖃᐅᑎᔫᓪᓗᐊᖅᐱᑎᒍᑦ, ᑖᑉᑯᐊ ᐃᓄᐃᑦ ᐱᔪᖕᓇᐅᑎᖃᕐᓂᖓᑦ ᓄᓇᓕᑐᖃᐅᓂᕐᒥᖕᓄᑦ ᖃᖓ ᐊᓯᕙᖅᑕᐅᒋᐊᓚᐅᖅᓯᒪᓐᓂᕐᒪᖔᑦ ᐅᖃᐅᑎᔫᓪᓗᐊᖅᐱᑎᒍᑦ? ᑕᒪᓐᓇᐃᓛᒃ ᐅᓂᑉᑳᕆᐊᕐᓗᒍ ᐊᔪᕐᓇᑦᓯᐊᒥᐊᕐᒪᑦ. ᐊᕐᕌᓂᓛᒃ ᐱᒋᐊᕈᑎᖃᓚᐅᕐᒪᑦ ᐱᖁᔭᕐᔪᐊᖅ ᑕᒪᓐᓇ ᐊᖏᖅᑕᐅᓯᒪᑎᓪᓗᒍ, ᑲᓇᑕᐅᑉ ᑲᑎᒪᕕᒡᔪᐊᖓᓂᒃ ᑲᑐᑦᓯᖃᑎᖏᑦ ᑕᐃᒃᑯᐊ ᐱᖓᓲᖕᒪᑕ, ᑕᐃᒃᑯᐊ ᐊᖏᓚᐅᖅᓯᒪᖕᒪᑕ. ᑕᐃᒪᙵᑦ ᐱᒋᐊᕐᓗᓂ Trudeau-ᒥ ᐃᓄᒃᑎᒍᑦ ᐃᑲᔪᐃᓐᓇᕋᓱᒃᑲᓗᐊᖅᖢᑕ, ᐃᓚᖏᓐᓂ ᑕᒫᓂ ᑲᓇᑕᒥᐅᑕᓂᒃ ᐊᑭᐊᖅᑐᖅᑕᐅᖏᓐᓇᕐᒪᑦ. ᖃᑉᓗᓈᑦ ᐃᓚᖏᑦᑕ ᑕᒪᒃᑯᐊ provinces-ᖑᔪᑦ ᐊᑭᐊᖅᑐᐃᓐᓇᖅᖢᑎᒃ ᒐᕙᒪᒋᔭᐅᔪᑦ provinces-ᑯᓐᓂ. ᑕᐃᒃᑯᐊ ᓄᓇᓖᑦ ᐊᕕᒃᑐᖅᓯᒪᔪᑦ. ᐊᒻᒪᓗ ᐊᓪᓚᓂᒃ ᐊᑭᐊᖅᑐᖅᑕᐅᖏᓐᓇᕐᒪᑦ. Trudeau ᑕᐃᒪᓐᓇᐃᖏᓐᓇᖅᑎᓪᓗᒍ, ᐃᒃᑯᐊ ᑕᕆᐅᕐᔪᐊᑦ ᐊᑭᐊᓃᑦᑐᑦ Britain, England. ᐊᖏᖅᑕᐃᓕᓯᒪᐃᓐᓇᓚᐅᕐᒪᑕ Trudeau ᑖᒃᑯᓂᖓ provinces-ᑯᓐᓂ ᑲᑎᒪᖃᑎᖃᕆᐊᖃᓕᓚᐅᕐᒪᑦ. ᑲᑎᒪᖃᑎᒋᒐᒥᒋᑦ, ᑕᐃᒪ ᐋᖅᑭᒃᓱᐃᒃᑲᓐᓂᕐᒪᑕ ᑕᐃᑉᓱᒪᓂ January-ᒥ ᐊᖏᖅᑕᐅᓯᒪᓕᓚᐅᖅᓯᒪᔪᒥᒃ. ᐃᒻᒪᖄ ᐊᐅᓚᔨᔭᐅᔪᖅ ᐃᓄᖕᓂᑦ, January-ᑎᓪᓗᒍ ᑕᒪᓐᓇ ᐱᖁᔭᕐᔪᐊᖅᑎᒍᑦ, ᐃᓕᑕᕆᔭᐅᓕᑕᐃᓐᓇᓚᐅᖅᓯᒪᒐᑉᑕ. ᒫᓐᓇ ᑕᐃᒪᓐᓇᐃᑎᓪᓗᒍ Trudeau ᑕᐃᒃᑯᓂᖓ provinces-ᑯᓐᓂᒃ ᑲᑎᒪᖃᑎᖃᕆᐊᖃᓕᓚᐅᕋᒥ, ᑲᑎᒪᖃᑎᒋᑉᓗᓂᒋᑦ provinces-ᑯᑦ ᒪᒃᑯᐊ ᐊᓪᓚᓂᒡᓗ, ᐊᓪᓚᓂᒃ ᐃᓛ ᐊᑭᕋᖅᑑᑎᖃᐃᓐᓇᓲᖑᒻᒪᑕ ᑕᐃᒪᙵᓕᒫᑦ. ᐊᓪᓚᐃᑦ ᑕᒪᑐᒥᖓ ᐱᖁᔭᕐᔪᐊᒃᓴᒥᒃ ᐊᑭᕋᖅᑐᖅᑎᓪᓗᒋᑦ Trudeau ᑐᓂᔭᐅᒐᒥ ᑎᑎᕋᖅᓯᒪᔪᓂᒃ ᑖᒃᑯᓂᖓ provinces-ᑯᓐᓂᒃ ᐃᒪᓐᓇᐃᓕᖓᔪᓂᒃ, Aboriginal rights-ᖑᓂᕋᖅᑕᐅᔪᖅ ᐊᓪᓚᓄᓪᓗ ᐃᓄᖕᓄᓪᓗ ᐃᓕᑕᕆᔭᐅᔾᔪᑎᐅᔪᖅ ᐊᓪᓚᓯᒪᔪᖅ ᑎᑎᕋᖅᓯᒪᔪᖅ ᑕᒡᕗᓇ ᐱᖁᔭᕐᔪᐊᑎᒍᑦ ᐲᖅᑕᐅᖕᒪᑦ ᐊᖏᕆᐊᖃᓕᓚᐅᕐᒪᑦ ᑖᒃᑯᓄᖓ, ᑕᐃᒻᓇ ᐲᖅᑕᐅᙱᑉᐸᑦ ᑕᐃᒃᑯᐊ ᐊᖏᖅᑕᐃᓕᓇᔭᓚᐅᕐᒪᑕ ᐱᖁᔭᕐᔪᐊᒃᓴᒥᒃ. ᑕᐃᒪ ᐲᖅᑎᑕᐅᑉᓗᓂᐅᒃ ᐊᖏᓕᓚᐅᕐᒪᑦ. ᑕᐃᒪᓐᓇᐃᑦᑐᖅ ᒫᓐᓇ ᑕᒡᕙ, ᓲᖃᐃᒻᒪ ᐊᓪᓚᐃᓪᓗ ᐃᓄᐃᓪᓗ ᖁᕕᐊᓱᓗᐊᙱᒻᒪᑕ ᐃᓕᓯᖁᔨᒃᑲᓐᓂᖅᖢᑎᒃ ᒫᓐᓇ ᐱᓕᕆᐊᕆᔾᔪᑎᒋᔭᖅᐳᖅ ᑕᒡᕙ. ᑕᐃᒻᓇ ᐃᓕᓯᒪᒃᐸᑦ ᐱᖁᔭᕐᔪᐊᒃᓴᒥᒃ ᑐᙵᕕᒋᓗᒍ, ᐱᓇᓱᐊᖅᑕᑉᑎᓐᓂᒃ ᐱᔾᔪᑎᒃᓴᐅᖕᒪᑦ, ᑖᒻᓇ ᐊᓯᕙᖅᐸᑦ ᐊᔪᕋᔭᖅᑰᕋᑉᑕ ᐱᔪᒪᔭᑉᑎᓐᓂᒃ. ᑕᐃᒪᓐᓇ ᑕᒡᕙ ᐊᒃᓱᕉᑎᖃᓗᐊᖅᑐᒍᑦ ᐱᖁᔭᕐᔪᐊᒃᓴᒥᒃ. ᐃᒻᒪ ᑕᐃᒪ ᒫᓂ ᐊᔾᔨᒌᙱᑦᑐᑦ ᐊᓪᓚᐃᑦ ᐃᓄᐃᑦ ᑎᑭᓯᒪᕙᖕᒪᑕ ᐅᕗᖓ ᐋᑐᕚᒧᑦ ᑕᐃᒪᙵᒥᑦ ᐅᓇ ᐱᖁᔭᕐᔪᐊᕐᓄᑦ, ᐅᓇ ᐃᓄᐃᑦ ᐱᔪᖕᓇᐅᑎᖃᕐᓂᖓᑦ ᓄᓇᓕᑐᖃᐅᓂᕐᒥᓄᑦ ᐊᓯᕙᖅᓯᒪᖕᒪᑦ. ᑕᐃᒪ ᑖᒃᑯᐊ ᐅᑯᐊ ᓄᓇᑦᓯᐊᕐᒥ ᑲᑎᒪᔨᐅᔪᑦ ᒫᓂ ᑎᑭᓯᒪᖕᒪᑕ ᐅᖃᐅᓯᕆᕕᓪᓚᒃᑑᓪᓗᐊᖅᐱᐅᒃ ᑕᒪᓐᓇ North of 16-ᖑᓂᕋᖅᑕᐅᖃᑦᑕᖅᑐᖅ? Yeah. ᐃᒻᒪᖄ ᐃᓚᖓᒍᓪᓘᓐᓃᑦ ᐅᖃᐅᓯᕆᓂᐊᖅᐸᕋ. ᐃᒃᐸᒃᓵᓂ ᑖᒃᑯᐊ premiers-ᑯᑦ provinces-ᑯᑦ ᐊᖏᕈᑎᖃᕐᒪᑕ Trudeau-ᒥᒡᓗ. ᑕᐃᒻᓇ ᐲᖅᓯᒪᑎᓪᓗᒍ ᐊᒥᓱᒻᒪᕇᑦ Canada-ᒥ ᓂᙵᓚᐅᕐᒪᑕ ᐊᓪᓚᐃᓪᓗ ᐃᓄᐃᓪᓗ ᐊᒻᒪᓗ ᑕᒪᒃᑯᐊ ᒐᕙᒪᐃᑦ ᐃᓚᖏᑦ. ᒫᓐᓇᓘᓐᓃᑦ ᑕᒡᕙ ᐅᑉᓗᒥ ᑐᓴᖅᓯᒪᓕᖅᑐᒍᑦ, provinces-ᑯᑦ ᒐᕙᒪᖏᑦ ᐃᓚᖏᑦ ᐅᖃᓗᒃᓯᒪᓕᖅᑐᖅ ᐋᑐᕚᒧᑦ, ᑕᐃᒻᓇ ᐃᓕᖁᑉᓗᓂᔾᔪᒃ. ᑕᐃᒪᓐᓇᐃᓯᒪᓕᕐᒪᑕ. ᐊᓪᓚᐃᓪᓗ ᐃᓄᐃᓪᓗ ᓂᙵᒃᑎᑕᐅᓗᐊᖅᑎᓪᓗᒋᑦ, ᐊᓪᓚᐃᓪᓕ ᐃᓱᒪᒋᓚᐅᖅᑕᒃᑲ ᐊᑭᐊᖅᑐᐃᓐᓇᓚᐅᖅᑎᓪᓗᒋᑦ, ᖁᕕᐊᓱᒍᓐᓃᒃᑲᓐᓂᕆᑉᓗᑎᒃ ᐲᖅᑕᐅᖕᒪᑦ ᑕᐃᒻᓇ ᐊᑭᐊᖅᑐᓚᐅᖅᑕᖓᑦ. ᑕᒡᕗᓇ ᐊᓪᓚᐃᑦ ᖃᓄᖅ ᐃᓱᒪᖃᕐᒪᖔᑕ ᓇᓗᓇᖃᑦᑕᕐᒪᑕ ᓲᕐᓗ ᓴᖑᐃᔭᐃᓐᓇᖅᖢᑎᒃ ᐱᖃᑦᑕᕐᒪᑕ. ᐃᑲᔪᕋᓱᓕᖅᑐᒐᓗᐃᑦ ᒫᓐᓇ. ᐃᒃᐸᒃᓵᓂᑲᓪᓚᒃ Charlie Watt-ᓗ ᑕᒪᒃᑯᐊ ᐊᓪᓚᐃᑦ ᑲᑎᒪᖃᑎᒋᖃᑦᑕᕆᐊᕋᑉᑎᒍ, ᐃᑲᔪᖅᓯᕙᓪᓕᐊᓕᓚᐅᕐᒪᑕ ICNI-ᒃᑯᓐᓂ. ᐃᓄᐃᓪᓕ ᐃᑲᔪᖅᓯᒪᐃᓐᓇᓚᐅᕋᓗᐊᖅᖢᑎᒃ Trudeau-ᒥ ᓲᕐᓗ ᑐᓄᑕᐅᑉᓗᑎᒃ ᐳᐃᔪᖅᑕᐅᔪᑐᐃᓐᓇᓚᐅᕐᒪᑕ ᑕᒡᕗᓇ ᖁᕕᐊᓱᙱᑦᓱᑎᒋᔭᖓᑦ, ᓇᓗᓇᙱᑦᑎᐊᖅᑐᕐᓕ. ᑖᒃᑯᐊᓕ Yellowknife ᒐᕙᒪᖏᑦᑕ ᑲᑎᒪᔨᕐᔪᐊᖏᑦ, Northwest Territorial Legislative Assembly. ᖁᕕᐊᓱᙱᑦᓱᑎᒋᔭᖓᑦ, ᑖᒻᓇᐅᒐᓗᐊᖅᑕᐅᖅ ᑭᓯᐊᓂ ᐃᓅᒐᒥᒡᓗ ᐊᓪᓚᐅᒐᒥᒡᓗ ᐊᒥᓲᓂᖅᓴᐃᑦ ᑕᐃᒃᑯᐊ ᓂᕈᐊᖅᑕᐅᓯᒪᖕᒪᑕ 16-ᖑᖕᒪᑕ. ᑖᒃᑯᓇᓂ Legislative Assembly-ᒃᑯᓐᓂ ᐃᓚᖏᑦ ᖃᑉᓗᓈᐅᖅᑰᖅᑐᑎᒃ 22-ᖑᖕᒪᑕ ᐊᑕᐅᑦᑎᒃᑯᑦ. ᓲᖃᐃᒻᒪ ᑕᐃᒪᓐᓇ ᐊᒥᓲᑎᒋᓗᐊᖅᑎᓪᓗᒍ ᐊᓪᓚᐃᓪᓗ ᐃᓄᐃᓪᓗ ᖁᕕᐊᓱᙱᖃᑕᐅᓚᐅᕐᒪᑕ ᑕᒫᓂ Canada-ᒥᐅᑕᓂᒃ. ᑕᐃᒪᓐᓇᐃᑎᓪᓗᒋᑦ, ᐃᒃᐸᒃᓵᓂᒎᖅ ᑲᑎᒪᑉᓗᑎᒃ ᓄᖅᑲᒥᐊᓕᓚᐅᕐᒪᑕ ᑕᒪᓐᓇ ᐱᔾᔪᑎᒋᑉᓗᓂᔾᔪᒃ, ᐃᓕᔭᐅᖁᒃᑲᓐᓂᖅᖢᓂᔾᔪᒃ, ᐱᖁᔭᕐᔪᐊᒧᑦ, ᐋᑐᕚᒧᙵᐅᑐᑎᒃ ᑕᐃᒪ ᐅᖃᕆᐊᖅᑐᓚᐅᕐᒪᑕ Trudeau-ᒧᑦ. ᑕᒪᒃᑯᓂ, ᑕᒪᑐᒥᖓ 34 ᐃᓘᓐᓇᓗᒃᑖᖓᓂᒃ ᐃᓕᓯᖁᔨᔫᒐᓗᐃᑦ ᑭᓯᐊᓂ ᐅᖃᕈᓐᓇᕋᒥᒃ, ᑭᒡᓕᖃᖅᑐᒧᑦ ᑕᒪᐅᖓ Northwest Territories-ᒧᑦ ᓄᓇᑦᓯᐊᖅ ᑭᒡᓖᓐᓇᖓᒍᑦ ᐃᓗᐊᓄᑦ ᐅᖃᕈᓐᓇᕋᒥᒃ ᑕᐃᒪᓐᓇᐃᓕᖓᑉᓗᑎᒃ ᑕᒪᐅᙵᐅᓯᒪᖕᒪᑕ. ᑕᐃᒪ ᑖᒃᑯᐊ ᐃᒻᒪᖄ ᐃᒃᐸᒃᓴᐅᒐ ᒫᓐᓇ ᑕᑯᒃᓴᐅᓇᕐᒪᑦ TV-ᒃᑯᑦ ᒫᓐᓇ ᐅᖃᕈᓐᓇᖅᑐᖓ ᐊᖃᒍ ᑲᑎᒪᖃᑎᒋᓂᐊᕋᑉᑎᒍ Trudeau ᐊᒻᒪᓗ ᑖᒃᑯᐊ Legislative Assembly ᑲᑎᒪᔨᐊᓗᒃᐳᑦ Yellowknife-ᒥ ᐃᓚᐅᓗᑎᒡᓗ, Trudeau ᑕᑯᔭᖅᑐᕐᓂᐊᕋᑉᑎᒍ ᐅᑉᓛᒃᑯᑦ ᐅᖃᐅᓯᒃᓴᖃᓕᕐᒪᒡᒎᖅ ᐅᕙᑉᑎᓐᓄᑦ. ᑕᐃᒪᓐᓇᐃᓕᖓᓚᐅᕐᒪᑦ ᐅᑉᓗᒥ. ᑕᐃᒪ ᖃᐅᔨᐊᓂᒃᑯᑉᑎᒍ ᖃᐅᔨᓐᓇᖅᓯᑦᑎᐊᕐᓂᐊᖅᑑᒐᓗᐊᖅ ᖃᓄᐃᓕᓂᐊᕐᒪᖔᑦ. ᐅᖃᐅᓯᖅᑲᐅᔭᐃ ᒪᓐᓇ north of 60 Legislative Assembly-ᒃᑯᓐᓂ ᐱᔪᒪᔭᐅᔪᖅ. ᑕᐃᑉᓱᒥᖓ ᐅᖃᐅᓯᖃᕐᓂᐊᕋᓱᒋᔭᕗᑦ ᑭᓯᐊᓂ ᐱᖃᑖᒍᑦᑕᐅᖅ ᐊᖅᑯᑎᖃᕐᒥᒐᑉᑕ ᐃᓘᓐᓇᓗᒃᑖᖓ ᑕᐃᒻᓇ ᐃᓕᓯᒪᓚᐅᖅᑐᖅ 34-ᖑᓂᐊᖅᑕᐅᔫᑉ ᐃᓕᔭᐅᔪᓐᓇᕐᓂᐊᖅᑰᕐᒪᑦ, NDP-ᒃᑯᑦ ᐊᑐᕐᓗᒋᑦ ᓂᕈᐊᕐᕕᒃᓴᐅᓕᖅᐸᑦ third reading-ᖑᓂᐊᖅᑕᐅᔪᒥ, ᓂᕈᐊᒻᒪᕆᓕᖅᐸᑕ ᐱᖁᔭᕐᔪᐊᒃᓴᐅᑉ ᒥᒃᓵᓄᑦ. ᖃᓄᖅ ᐃᒃᐱᖕᓈᕐᓂᐊᕆᔭᐅᕙᑦ? ᑕᒫᓂ ᑕᒫᓂ ᐃᒃᐱᒋᔭᐅᔪᑦ, ᑭᓯᐊᓂ ᐊᒥᓱᑎᒍᑦ ᐅᖃᖅᓯᒪᓕᕋᑉᑕ ᓈᓚᐅᑎᒃᑯᑦ ᐅᖃᓘᑎᒃᑰᖅᖢᑕ ᐃᓄᖕᓄᑦ. ᑲᑦᔪᖓᔾᔫᒥᓗᓯ ᑕᐃᒪᓐᓇᐃᓐᓂᐊᕐᓂᕈᑉᓯ, ᖁᕕᐊᓇᙱᑦᑐᒥᒃ ᐊᑐᙱᓪᓗᓯ, ᖃᐅᔨᑎᑦᑎᑐᐃᓐᓇᕋᓱᒡᓗᓯ ᓄᑭᑉᓯᓐᓂᒃ ᑕᐃ ᐃᓅᓂᑉᓯᓐᓂᒃ ᑎᐊᓐᓇᕋᓗ ᒪᒃᑯᓂᖓ ᐅᓇᑕᕐᓂᐊᖅᑐᓂᕋᓗ ᐊᑐᙱᓪᓗᓯ. ᑕᐃᒪᓐᓇ ᑲᑦᔪᖓᖁᔨᔫᒐᓗᐊᖅ ᑭᓯᐊᓂᑉᑕᐅᖅ ᑕᐃᒪᓐᓇᐃᒃᑳᖓᑕ ᑕᒫᓂ ᐅᖃᐅᓯᕆᑉᓗᒍ, ᐅᖃᐅᓯᑉᑎᓐᓄᑦ ᐃᓚᒋᐊᖅᖢᒍ, ᓄᑭᖃᕐᓂᖅᓴᐅᔪᔭᕋᑦᑕᕐᒪᑕ ᐅᖃᐅᓯᕗᑦ, ᐅᒃᐱᕐᓇᕐᓂᖅᓴᐅᔪᔭᕋᑦᑕᕐᒪᑕ ᐃᓄᖕᓂᒃ ᑕᒪᓐᓇ ᐃᒃᐱᒋᔭᐅᑦᑎᐊᕐᒪᑦ ᑕᐃᒪᓐᓇ ᐲᖅᑕᐅᓚᐅᕐᓂᖓ 34, ᐊᑐᕐᓗᒋᑦ ᑕᒪᒃᑯᐊ ᐃᓄᐃᒡᒎᖅ ᖁᕕᐊᓱᙱᑦᑐᑦ ᐃᒪᓐᓇᐃᓘᓗᕿᑦᑐᑦ ᐃᓕᓐᓂᐊᕐᕖᑦ ᓄᖅᑲᖅᑎᑕᐅᔪᑦ, ᑎᑎᕋᕐᕖᑦ ᐅᒃᑯᐊᖅᑕᐅᔪᑦ, ᐊᒻᒪᓗ ᐃᓄᐃᑦ ᐊᒥᓲᑉᓗᑎᒃ ᑕᒪᒃᑯᓂᖓ ᐊᐅᓚᖁᑎᕋᓗᖕᓂᒃ ᐲᖅᓯᕙᓪᓕᐊᔪᑦ. ᑕᐃᒪᓐᓇᐃᓕᐅᖅᖢᓂ ᖃᑉᓗᓈᖁᑎᑉᑎᓐᓂ ᑐᑭᓯᐊᔭᐅᖕᒪᑕ ᑕᒪᓐᓇ, ᑐᑭᓯᐊᔭᐅᑦᑎᐊᕐᒪᑦ. ᖁᕕᐊᓱᙱᓐᓂᖏᓐᓂ ᑐᑭᓯᑦᑎᐊᖃᑦᑕᕐᒪᑕ ᐃᑲᔪᕋᑦᑕᖅᑐᖅ ᖃᐅᔨᒪᔭᕋᓕ.